ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓙꓴ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲꓸ ꓠꓬꓲ ꓠꓽ ꓕꓲ ꓠꓬꓲ ꓗꓪ ꓣꓳ ꓐꓳ ꓑꓸ ꓙꓽ ꓪ ꓟ ꓠꓬ ꓢꓲꓽ ꓫꓬ ꓕꓳ ꓶ ꓔꓱꓹ ꓕ ꓟ ꓘꓴ ꓜꓲ ꓞꓳ ꓚ ꓟꓲ ꓢꓲꓽ ꓫꓬ ꓕꓳ ꓶ ꓗꓪ ꓟ ꓟꓷꓽ ꓠꓷꓹ ꓝꓸ ꓢꓴ ꓐꓴ ꓚꓱꓹ ꓐꓰ ꓟꓴꓽ ꓗꓪ ꓡꓯꓼ ꓫꓴ ꓐꓴ ꓥ ꓡꓳ꓿ ꓓꓽ ꓪꓴ ꓬꓲ ꓪꓴꓸ ꓕꓲ ꓗꓪ ꓠꓬ ꓠꓬꓲꓸ ꓠꓬꓲ ꓟ ꓢꓲꓽ ꓫꓬ ꓕꓳ ꓶ ꓝꓲ ꓔꓯ ꓢꓲ ꓢꓲ ꓡꓬ ꓗꓴ ꓢꓲ ꓟꓲ ꓡꓰ ꓔꓱꓹ ꓕ ꓟ ꓖꓴ ꓩꓴ ꓡ ꓥꓳ꓿ ꓢꓲ ꓒꓽ ꓠꓯꓸ ꓗꓪ ꓠꓲꓹ ꓠꓯꓹ ꓟ ꓬꓲꓼ ꓤ ꓠꓬꓲ ꓤ ꓐꓴ ꓮꓽ ꓙꓵ ꓔꓯ ꓧꓪ ꓧꓪ꓿ ꓠꓬꓲꓸ ꓠꓬꓲ ꓗꓪ ꓠꓬ ꓟ-ꓘꓴ ꓕꓳ ꓶ 2 ꓕꓱ 18 ꓝꓲ ꓗꓪ ꓐꓰ 22 ꓝꓲ ꓗꓪ ꓞꓳ ꓟ ꓢꓲꓽ ꓫꓬ ꓕꓳ ꓶ ꓝꓲ ꓗꓪ ꓐꓰ ꓣꓳ ꓢꓯꓼ ꓪ ꓣꓳ ꓓꓴ ꓬꓲ ꓡꓯ꓿ ꓬꓳ-ꓦ ꓬꓲ ꓛꓳꓽ ꓒꓯꓹ ꓐꓴˍ ꓐꓰ ꓒ-ꓡꓲ-ꓢꓷ ꓐꓴ ꓠꓬ ꓙꓽ ꓓꓴ ꓝꓲꓸ ꓔꓬ ꓡꓳ꓿ ꓖꓳ ꓡꓱ ꓠꓬ ꓬꓲ ꓪꓽ ꓬꓰ-ꓢꓴ ꓔꓯ ꓡ ꓢꓲ ꓬꓳ-ꓦ ꓬꓲ ꓛꓳꓽ ꓒꓯꓹ ꓐꓴˍ ꓐꓰ ꓒ-ꓡꓲ-ꓢꓷ ꓛꓳꓽ ꓒꓯꓹ ꓐꓴ ꓠꓬ ꓙꓽ ꓓꓴ ꓝꓲꓸ ꓔꓬ ꓟꓲ ꓠꓴ ꓛꓳꓽ ꓒꓯꓹ ꓐꓴ ꓠꓽ ꓙꓽ ꓓꓴ ꓟꓽ ꓝꓲ ꓔꓬ꓿ ꓕꓱ ꓟ ꓮꓸ ꓫꓵ ꓪꓴꓸ ꓠꓬꓲ ꓥ ꓡ ꓐꓰ ꓠꓽ ꓠꓬꓲˍ ꓡꓳ꓿ ꓖꓳ ꓡꓱ ꓠꓬ ꓬꓰ-ꓢꓴ ꓡꓰ ꓬꓲ ꓪꓽ ꓔꓯ ꓤ ꓟꓶ ꓚꓱꓹ ꓑꓮꓲ ꓗꓪ ꓜꓲꓼ ꓞꓹ ꓟ ꓪꓰ ꓤ ꓐꓴ ꓠꓬ ꓙꓽ ꓓꓴ ꓝꓲꓸ ꓚꓰꓼˍ ꓡ꓿ ꓟꓯꓸ ꓡꓯꓸ ꓒ ꓬꓲ ꓪꓽ ꓐꓰ ꓕꓲ ꓪꓽ ꓔꓬ ꓕ ꓑꓳ ꓬꓲ ꓪꓽ ꓠꓬ ꓙꓽ ꓓꓴ ꓟꓽ ꓝꓲ꓿ ꓖꓳ ꓡꓱ ꓥ ꓟꓲ ꓟꓯꓸ ꓡꓯꓸ ꓒ ꓔꓯ ꓠꓬ ꓬꓲ ꓪꓽ ꓔꓯ ꓐꓰ ꓧꓳꓽ ꓔꓯ ꓙꓬ ꓟ ꓦꓬꓼ ꓠꓬꓲ ꓞꓲ ꓡ ꓥꓳ꓿ ꓖꓳ ꓕꓲ ꓠꓬꓲ ꓗꓪ ꓬꓲ ꓪꓽ ꓠꓬ ꓙꓽ ꓓꓴ ꓝꓲˍ ꓥꓳ꓿ ꓐꓱ ꓞꓶꓽ ꓐꓲꓽ ꓗꓪ ꓟꓶ ꓞꓹ ꓫꓵꓼ ꓡꓰ ꓑꓱꓺ ꓢꓴ ꓟꓽ ꓙꓳ꓿ ꓟꓽ ꓥ ꓠꓬ ꓑꓱꓺ ꓔ ꓟ ꓟꓶ ꓞꓹ ꓫꓵꓼ ꓡꓰ ꓐꓱ ꓞꓶꓽ ꓐꓲꓽ ꓔꓯ ꓟꓬꓽ ꓠꓬꓲ ꓙꓵꓹ ꓧꓽ ꓡꓰˍ ꓥꓳ꓿ ꓝꓮꓲ ꓠꓬ ꓛꓱꓼ ꓡꓱꓼ ꓙꓱ ꓬꓲ ꓫꓵꓼˍ ꓟꓲ ꓧꓪꓽ ꓜꓲ ꓡꓴꓸ ꓐꓲꓽ ꓗꓪ ꓗꓷ ꓢꓴ ꓟꓽ ꓙꓳ꓿ ꓟꓽ ꓥ ꓠꓬ ꓛꓱꓼ ꓡꓱꓼ ꓙꓱ ꓫꓵꓼ ꓡꓰ ꓧꓪꓽ ꓜꓲ ꓡꓴꓸ ꓔꓯ ꓐꓶꓻ ꓡꓰ ꓝꓲ ꓢꓲ ꓛꓱꓼ ꓡꓱꓼ ꓙꓱˍ ꓟꓲ ꓧꓳꓸ ꓡꓰˍ ꓥꓳ꓿ ꓛꓱꓼ ꓡꓱꓼ ꓙꓱ ꓫꓵꓼ ꓠꓽ ꓧꓪꓽ ꓜꓲ ꓡꓴꓸ ꓫꓵꓼ ꓗꓪ ꓗꓷ ꓓꓴ ꓥ ꓡꓳ ꓐꓯ ꓡꓳ꓿ ꓮ ꓟꓶ ꓵ ꓗꓷ ꓟ ꓠꓬ ꓪꓴ-ꓢ ꓬꓲ ꓶꓼ ꓓꓳ ꓫꓱ ꓓꓳ ꓗꓪ ꓐꓰ ꓥ ꓡꓳ꓿ ꓠꓲꓹ ꓠꓯꓹ ꓟ ꓬꓲꓼ ꓤ ꓠꓬꓲ ꓤ ꓐꓴ ꓙꓽ ꓓꓴ ꓝꓲꓸˍ ꓐꓯ ꓟꓽ ꓚꓱꓹ ꓠꓬ ꓝꓲꓸ ꓔꓬ ꓢꓴ ꓐꓱ ꓶ ꓬꓲ ꓗꓳ ꓓꓵ ꓐꓰ ꓦ ꓐꓱ ꓶ ꓠꓬ ꓜꓲ ꓖꓴ ꓜꓳꓽˍ ꓡꓳ꓿ ꓜꓲꓻˍ ꓟ ꓚꓱꓹ ꓥ ꓡꓳ ꓐꓯ ꓥ ꓟꓲ ꓞꓳ ꓤ ꓖꓳ ꓓꓱ ꓔꓯ ꓞꓳ ꓢꓲ ꓥ ꓟꓲ ꓬꓲ ꓙꓵꓹ ꓐꓰ ꓬꓲ ꓦꓬꓼ ꓠꓬꓲ ꓔꓯ ꓞꓳ ꓢꓲ ꓥ ꓟꓲ ꓬꓲ ꓖ ꓬꓲ ꓔꓶꓸ ꓔꓯ ꓞꓳ ꓢꓲ ꓥ ꓟꓲ ꓬꓲ ꓠꓹ ꓔ ꓟ ꓐꓰ ꓬꓲ ꓟꓽ ꓛꓵꓽ ꓟ ꓕꓱ ꓡꓱ ꓫꓵꓽ ꓙꓳˍ ꓟ ꓥ ꓡꓳ꓿ ꓣꓳ ꓙꓽ ꓓꓴ ꓝꓲꓸˍ ꓟ ꓡꓰ ꓠꓱꓸ ꓐꓯꓼ ꓢꓴ ꓙꓽ ꓓꓴ ꓟꓽ ꓝꓲꓸ ꓟ ꓑꓶꓸ ꓓꓴ ꓠꓲꓹ ꓟ ꓦꓶ ꓟꓽ ꓛꓵ꓿ ꓚꓲ ꓛꓬ ꓖꓳ ꓓꓱ ꓝꓲꓸ ꓐ ꓡ ꓠꓬ ꓪꓴ-ꓢ ꓔꓯ ꓫꓱꓸ ꓗꓷ ꓠꓱꓸ ꓐꓯꓼ ꓢꓴ ꓜꓽ ꓓꓴ ꓟꓽ ꓝꓲ ꓟ ꓔꓯ ꓟꓳꓻˍ ꓕꓯ ꓝꓴꓲ ꓐꓯ ꓠꓲꓹ ꓫꓵˍ ꓟ ꓠꓲꓹ ꓟ ꓔꓯ ꓤ ꓟꓳ ꓗꓷ ꓡꓯ꓿ ꓬꓰ-ꓢꓴ ꓙꓲ-ꓢꓴ ꓬꓲ ꓚꓲ ꓛꓬ ꓡꓰ ꓖꓽ ꓖꓶ ꓐ ꓡ ꓕꓯ ꓠꓽ ꓟꓽ ꓐꓲ ꓞꓲꓽ ꓟ ꓣꓳ ꓟꓲ ꓠꓯ ꓞꓳ ꓤ ꓐꓴ ꓠꓽ ꓕꓲ ꓣꓳ ꓞꓳ ꓕꓲ ꓣꓳ ꓟꓬꓽ ꓠꓬꓲ ꓖꓽ ꓖꓶ ꓠ ꓔ ꓡꓳ ꓟꓽ ꓥ ꓡ꓿ ꓬꓲ ꓐꓲꓽ ꓔꓯ ꓣꓳ ꓦ ꓗꓷ ꓐ ꓡ ꓕꓯ ꓡꓰ ꓜꓲꓻˍ ꓟ ꓬꓲ ꓫꓵꓽ ꓐꓰ ꓐꓲ ꓞꓹ ꓟ ꓬꓲ ꓦꓬꓼ ꓠꓬꓲ ꓫꓵꓽ ꓔꓯ ꓟꓶˍ ꓥꓳ ꓐꓯˍ ꓟ ꓔꓯ ꓠꓲꓹ ꓟ ꓗꓪ ꓗꓶ ꓔ ꓢꓲ ꓠꓲꓹ ꓟ ꓫꓵꓽ ꓡ ꓞꓳ ꓫꓵꓽ ꓤꓶꓻ ꓗꓪ ꓞꓳ ꓙꓳˍ ꓟ ꓔꓯ ꓗ ꓕꓸ ꓓꓴ ꓗꓷ ꓡꓰ ꓝꓲˍ ꓟ ꓟꓽ ꓜꓲ ꓟ ꓬꓲ ꓐꓲꓽ ꓟꓽ ꓜꓲ ꓟ ꓝꓴꓲ ꓑꓴ ꓔꓯ ꓡꓳ ꓩꓴ ꓗꓷ ꓠꓽ ꓗꓹ ꓟ ꓥ ꓡꓳ꓿ ꓝꓮꓲ ꓚ ꓢꓲ ꓥ ꓟꓲ ꓘꓴ ꓜꓲ ꓞꓳ ꓚ ꓟꓲ ꓙꓳ ꓔꓯ ꓠꓬ ꓒꓳ-ꓡꓳ ꓬꓰ ꓟꓲ ꓡꓰ ꓑꓰ ꓟ ꓗꓷ ꓩꓴ ꓡ ꓥꓳ꓿ RVA ꓡꓲ ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲ ꓝꓸ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲ ꓠꓬꓲ ꓝꓮꓲ ꓕꓲ ꓧꓪ ꓘꓴ ꓞꓳ ꓚ ꓟꓲ ꓗꓪ ꓐꓰ ꓩ ꓡꓲ ꓪ ꓔꓲ ꓡꓰ ꓝꓲ ꓓꓴ ꓒꓲ-ꓕꓱ ꓐꓰ ꓝꓲ ꓓꓴ ꓒꓳ-ꓡꓳ ꓔꓯ ꓢꓰꓼ ꓟ ꓚꓱꓹ ꓥ ꓡꓳ꓿ AD 64 ꓘꓳꓼ ꓕꓯ ꓣꓳ-ꓟ ꓗꓴꓷꓼ ꓗꓪ ꓮꓽ ꓟꓬꓹ ꓛꓲ ꓪꓴꓽ ꓟ ꓮꓸ ꓔꓳꓸ ꓐꓬ ꓡꓰ ꓟ ꓔꓯ ꓔꓳꓹ ꓜꓳꓽ ꓗ ꓟ ꓟꓲ ꓥ ꓡꓳ꓿ ꓕꓱ ꓮꓸ ꓔꓳꓸ ꓐꓬ ꓡꓰ ꓮꓸ ꓔꓳꓸ ꓙꓰ ꓡꓰ ꓟ ꓠꓬ ꓬꓴ-ꓓ ꓞꓳ ꓫꓵꓽ ꓐꓴ ꓔꓬ ꓟ ꓗꓪ ꓐꓰ ꓬꓲ ꓪꓴꓸ ꓔꓴ ꓢꓲ ꓠꓬꓲ ꓮꓸ ꓔꓳꓸ ꓐꓬ ꓡꓰ ꓟ ꓔꓯ ꓔꓳꓹ ꓜꓳꓽ ꓗ ꓟ ꓟꓲ ꓥ ꓡꓳ꓿ ꓕꓱ ꓮꓸ ꓔꓳꓸ ꓐꓬ ꓡꓰ ꓮꓸ ꓔꓳꓸ ꓙꓰ ꓡꓰ ꓟ ꓠꓬ ꓣꓳ-ꓟ ꓡꓳ ꓒꓱ ꓮꓽ ꓙꓵ ꓐꓬ ꓡꓰ ꓟ ꓔꓯ ꓔꓳꓹ ꓜꓳꓽ ꓗ ꓟ ꓟꓲ ꓥ ꓡꓳ꓿ ꓖꓳ ꓕꓲ ꓙꓵꓹ ꓗꓪ ꓣꓳ-ꓟ ꓗꓴꓷꓼ ꓔꓯ ꓙꓵꓽ ꓢꓴ ꓠꓬ ꓪꓸ ꓔꓲ ꓩ ꓡꓲ ꓥ ꓡꓳ꓿ ꓩ ꓡꓲ ꓪꓸ ꓔꓲ ꓠꓬ ꓬꓲ ꓚꓲꓸ ꓛꓬ ꓮꓸ ꓔꓳꓸ ꓔꓯ ꓬꓲ ꓪꓴꓸ ꓛꓴ ꓢꓴ ꓥ ꓡꓳ꓿ ꓮꓸ ꓫꓵ ꓑꓶꓸ ꓓꓴ ꓬꓲ ꓪꓴꓸ ꓛꓴ ꓥ ꓐꓯ ꓠꓬ ꓬꓴ-ꓓ ꓞꓳ ꓫꓵꓽ ꓐꓴ ꓔꓬ ꓟ ꓔꓶ ꓗꓪ ꓠꓬ ꓦꓲ ꓓꓽ ꓟ ꓫꓵꓻ ꓠꓲꓹ ꓫꓸ ꓟ ꓑꓶꓸ ꓓꓴ ꓬꓲ ꓪꓴꓸ ꓓꓽ ꓪꓴꓸ ꓮꓸ ꓔꓳꓸ ꓛꓴ ꓗ ꓟ ꓟꓲ ꓥ ꓡꓳ꓿ ꓕꓱ ꓡꓱ ꓐꓰ ꓮꓸ ꓔꓳꓸ ꓐꓬ ꓡꓰ ꓟ ꓪꓴꓸ ꓠꓬꓲ ꓑ ꓫꓵꓽ ꓐꓴ ꓠꓬ ꓮꓽ ꓟꓬꓹ ꓛꓲ ꓠꓲꓹ ꓢꓲꓽ ꓮꓽ ꓟ ꓔꓯ ꓔꓳꓹ ꓜꓳꓽ ꓗ ꓟ ꓟꓲ ꓥ ꓡꓳ꓿ ꓕꓱ ꓡꓱ ꓐꓰ ꓩ ꓡꓲ ꓪꓸ ꓔꓲ ꓠꓬ ꓣꓳ-ꓟ ꓗꓴꓷꓼ ꓗꓪ ꓮꓸ ꓔꓳꓸ ꓐꓬ ꓡꓰ ꓟ ꓠꓬ ꓙꓲ-ꓢꓴ ꓢꓲ ꓤ ꓐꓴ ꓡꓰ ꓮꓸ ꓔꓳꓸ ꓛꓴ ꓗ ꓟ ꓪꓴꓸ ꓠꓬꓲ ꓥ ꓡꓳ ꓐꓰ ꓝꓴꓲ ꓐꓯ ꓟꓸ ꓖꓶ ꓗ ꓟ ꓟꓲ ꓥ ꓡꓳ꓿ ꓕꓱ ꓡꓱ ꓐꓰ ꓣꓳ-ꓟ ꓑ ꓫꓵꓽ ꓐꓴ ꓠꓬ ꓮꓽ ꓟꓬꓹ ꓛꓲ ꓠꓲꓹ ꓢꓲꓽ ꓮꓽ ꓟ ꓪꓴꓸ ꓠꓬꓲ ꓪꓸ ꓔꓲ ꓩ ꓡꓲ ꓠꓬ ꓣꓳ-ꓟ ꓗꓴꓷꓼ ꓗꓪ ꓔꓬ ꓟ ꓙꓲ-ꓢꓴ ꓢꓲ ꓤ ꓐꓴ ꓔꓯ ꓞꓳ ꓢꓲ ꓠꓬꓲ ꓝꓴꓲ ꓖꓶ ꓠꓹ ꓟ ꓐꓱ ꓓꓰꓽ ꓗ ꓟ ꓟꓲ ꓥ ꓡꓳ꓿ ꓕꓱ ꓡꓱ ꓐꓰ ꓙꓲ-ꓢꓴ ꓢꓲ ꓤ ꓐꓴ ꓔꓯ ꓗꓴꓷꓼ ꓫꓵꓽ ꓘꓶꓽ ꓔꓶꓸ ꓗꓪ ꓧꓳꓽ ꓡ ꓢꓲ ꓠꓬꓲ ꓮꓸ ꓔꓳꓸ ꓐꓬ ꓡꓰ ꓟ ꓔꓯ ꓠ ꓠꓬꓲ ꓗ ꓟ ꓟꓲ ꓥ ꓡꓳ꓿ ꓖꓳ ꓡꓱ ꓥ ꓟꓲ ꓙꓲ-ꓢꓴ ꓢꓲ ꓤ ꓐꓴ ꓠꓬ ꓮꓸ ꓔꓳꓸ ꓟꓽ ꓛꓴ ꓟ ꓪꓴꓸ ꓠꓬꓲ ꓮꓸ ꓔꓳꓸ ꓐꓬ ꓡꓰ ꓟ ꓚꓱꓹ ꓔꓯ ꓚꓲ ꓚ ꓟꓽ ꓪ꓿ ꓣꓳ-ꓟ ꓗꓴꓷꓼ ꓗꓪ ꓮꓸ ꓔꓳꓸ ꓐꓬ ꓡꓰ ꓟ ꓠꓬ ꓗꓴꓷꓼ ꓗꓪ ꓛꓴꓽ ꓙꓳ ꓢꓴ ꓥ ꓡꓳ ꓐꓰ ꓪꓸ ꓔꓲ ꓡꓰ ꓝꓴꓲ ꓓꓰꓺ ꓟ ꓟꓲ ꓥ ꓡꓳ꓿ ꓕꓱ ꓡꓱ ꓐꓰ ꓙꓲ-ꓢꓴ ꓢꓲ ꓤ ꓐꓴ ꓔꓯ ꓠꓬ ꓟꓽ ꓔꓱꓹ ꓟꓽ ꓜꓳꓽ ꓟ ꓝꓴꓲ ꓮꓽ ꓟꓬꓹ ꓫꓵꓽ ꓖꓶ ꓟ ꓪꓴꓸ ꓠꓬꓲ ꓮꓽ ꓟꓬꓹ ꓛꓲ ꓫꓸ ꓓꓴ ꓟꓶꓽ ꓓꓴ ꓔꓳꓹ ꓜꓳꓽ ꓗꓷ ꓪ꓿ ꓕꓱ ꓡꓱ ꓐꓰ ꓣꓳ-ꓟ ꓗꓴꓷꓼ ꓗꓪ ꓙꓲ-ꓢꓴ ꓢꓲ ꓤ ꓐꓴ ꓔꓯ ꓫꓸ ꓟꓴ ꓫꓸ ꓚꓰ ꓬꓰ ꓢꓲ ꓢꓰꓼ ꓟ ꓠꓬ ꓪꓸ ꓔꓲ ꓩ ꓡꓲ ꓫꓵꓻ ꓟ ꓕꓲ ꓠꓬꓲ ꓗꓪ ꓛꓲ ꓥ ꓡꓳ꓿ ꓪꓸ ꓔꓲ ꓩ ꓡꓲ ꓠꓬ AD 68 ꓘꓳꓼ ꓕꓯ ꓫꓵꓻ ꓟ ꓥ ꓡꓳ꓿ ꓣꓳ-ꓟ ꓗꓴꓷꓼ ꓗꓪ ꓮꓸ ꓔꓳꓸ ꓐꓬ ꓡꓰ ꓟ ꓪꓴꓸ ꓠꓬꓲ ꓙꓲ-ꓢꓴ ꓢꓲ ꓤ ꓐꓴ ꓔꓯ ꓫꓸ ꓟꓴ ꓫꓸ ꓚꓰ ꓬꓰ ꓢꓲ ꓠꓬꓲ ꓑ ꓫꓵꓽ ꓐꓴ ꓮꓽ ꓟꓬꓹ ꓔꓬ ꓟ ꓗꓪ ꓢꓰꓼ ꓗ ꓟ ꓟꓲ ꓥ ꓡꓳ꓿ ꓖꓳ ꓟ ꓡꓰ ꓟꓽ ꓞꓲ ꓙꓲ-ꓢꓴ ꓢꓲ ꓤ ꓐꓴ ꓔꓯ ꓤꓶꓽ ꓤ ꓔꓯ ꓤ ꓝꓲ ꓟ ꓝꓮꓲ ꓮꓽ ꓟꓬꓹ ꓛꓲ ꓞꓹ ꓟ ꓮꓸ ꓔꓳꓸ ꓗꓪ ꓛꓴ ꓗ ꓟ ꓮꓽ ꓟꓬꓹ ꓫꓵꓽ ꓕꓱ ꓡꓱ ꓝꓴꓲ ꓖꓴ ꓢꓲ ꓠꓬꓲ ꓢꓰꓼ ꓗ ꓟ ꓟꓲ ꓥ ꓡꓳ꓿ ꓣꓳ-ꓟ ꓗꓴꓷꓼ ꓗꓪ ꓙꓲ-ꓢꓴ ꓢꓲ ꓤ ꓐꓴ ꓔꓯ ꓢꓰꓼ ꓟ ꓕꓲ ꓚꓵ ꓗꓪ ꓝꓲ ꓓꓴ ꓒꓲ-ꓕꓱˍ ꓐꓰ ꓝꓲ ꓓꓴ ꓒꓳ-ꓡꓳ ꓥ ꓟꓲ ꓒ ꓕꓲ ꓗꓪ ꓔꓬ ꓗꓷ ꓟ ꓟꓲ ꓥ ꓡꓳ꓿ ꓝꓲ ꓓꓴ ꓒꓲ-ꓕꓱˍ ꓐꓰ ꓝꓲ ꓓꓴ ꓒꓳ-ꓡꓳ ꓠꓬ ꓘꓳ-ꓣꓲ-ꓕꓴ ꓡꓳ ꓒꓱ ꓗꓪ ꓜꓲꓼ ꓡꓯꓽ ꓘꓳ ꓢꓲ ꓠꓬꓲ ꓣꓳ-ꓟ ꓗꓴꓷꓼ ꓗꓪ ꓔꓬ ꓟ ꓙꓲ-ꓢꓴ ꓢꓲ ꓤ ꓐꓴ ꓔꓯ ꓢꓯꓸ ꓖꓶ ꓪ ꓖꓶ ꓠꓹ ꓟ ꓐꓱ ꓝꓮꓲ ꓬꓲꓼ ꓡ ꓟ ꓥ ꓡꓳ꓿ ꓝꓲ ꓓꓴ ꓒꓲ-ꓕꓱˍ ꓐꓰ ꓝꓲ ꓓꓴ ꓒꓳ-ꓡꓳ ꓠꓬ ꓣꓳ-ꓟ ꓗꓴꓷꓼ ꓗꓪ ꓔꓬ ꓗꓷ ꓟ ꓟꓽ ꓟꓶ ꓫꓸ ꓟ ꓙꓵꓹ ꓕꓯ ꓗꓴꓷꓼ ꓙꓲ-ꓢꓴ ꓢꓲ ꓒꓽ ꓐꓴ ꓡꓰ ꓞꓳꓹ ꓗꓷ ꓟ ꓔꓯ ꓔꓳꓹ ꓜꓳꓽ ꓗꓷ ꓟ ꓟꓲ ꓥ ꓡꓳ꓿ ꓕꓱ ꓡꓱ ꓐꓰ ꓣꓳ-ꓟ ꓗꓴꓷꓼ ꓙꓲ-ꓢꓴ ꓢꓲ ꓒꓽ ꓐꓴ ꓠꓬ ꓝꓲ ꓓꓴ ꓒꓳ-ꓡꓳˍ ꓐꓰ ꓝꓲ ꓓꓴ ꓒꓲ-ꓕꓱ ꓔꓯ AD 67 ꓘꓳꓼ ꓕꓯ ꓙꓵꓻ ꓠꓲꓹ ꓚꓱꓹ ꓑꓶꓸ ꓓꓴ ꓢꓰꓼ ꓗꓷ ꓟ ꓔꓯ ꓔꓳꓹ ꓜꓳꓽ ꓗꓷ ꓟ ꓟꓲ ꓥ ꓡꓳ꓿ ꓝꓲ ꓓꓴ ꓒꓲ-ꓕꓱ ꓔꓯ ꓠꓬ ꓡꓯꓼ ꓐꓶ ꓔꓶꓸ ꓓꓴ ꓕꓯꓽ ꓢꓲ ꓗꓪ ꓪꓴꓸ ꓓꓴ ꓔꓯ ꓟꓸ ꓡꓰ ꓟꓲ ꓛꓬꓻ ꓢꓲ ꓠꓬꓲ ꓢꓰꓼ ꓗꓷ ꓟ ꓟꓲ ꓥ ꓡꓳ꓿ ꓝꓲ ꓓꓴ ꓒꓳ-ꓡꓳ ꓠꓬ ꓣꓳ-ꓟ ꓞꓳ ꓫꓵꓽ ꓥ ꓟ ꓪꓴꓸ ꓠꓬꓲ ꓡꓯꓼ ꓐꓲ ꓓꓶ ꓗꓷ ꓟ ꓔꓯ ꓔꓳꓹ ꓜꓳꓽ ꓗꓷ ꓟ ꓟꓲ ꓥ ꓡꓳ꓿ ꓮ ꓟꓶ ꓣꓳ ꓔꓬ ꓟ ꓙꓵꓻ ꓗꓪ ꓪ-ꓔꓲ-ꓗꓷ ꓗꓴꓷꓼ ꓝꓲ ꓓꓴ ꓒꓲ-ꓕꓱ ꓪꓽ ꓘꓴ ꓦꓲ ꓗꓪ ꓝꓲ ꓓꓴ ꓒꓲ-ꓕꓱˍ ꓐꓰ ꓝꓲ ꓓꓴ ꓒꓳ-ꓡꓳ ꓫꓵꓽ ꓟꓳ ꓔꓯ ꓣꓳ ꓔꓬ ꓟ ꓕꓲ ꓙꓵꓹ ꓗꓪ ꓛꓲ ꓡꓳꓸ ꓟꓳ ꓪ ꓓꓻˍ ꓟ ꓥ ꓡꓳ꓿ ꓡ ꓠꓹ ꓟ ꓕꓲ ꓫꓵꓽ ꓠꓽ ꓟ ꓠꓽ ꓕꓲ ꓠꓬꓲ ꓗꓪ ꓥ ꓟꓲ ꓘꓴ ꓜꓲ ꓞꓳ ꓚ ꓟꓲ ꓔꓯ ꓝꓮꓲ ꓚ ꓟꓸ ꓖꓶ ꓓꓴ ꓥꓳ꓿ ꓠꓽ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ꓪꓴ-ꓢ ꓐꓱ ꓶ ꓔꓱꓹ ꓖꓶ ꓠꓹ ꓟ ꓬꓰ ꓠꓬꓲ ꓬꓲ ꓙꓵꓻ ꓠꓬꓲ ꓠꓬꓲ ꓥꓳ꓿ ꓪꓴ-ꓢ ꓐꓱ ꓶ ꓢꓯꓼ ꓕꓴ ꓠꓹ ꓟ ꓬꓰ ꓠꓬꓲ ꓬꓲ ꓙꓵꓻ ꓠꓬꓲ ꓠꓬꓲ ꓥꓳ꓿ ꓦ ꓡꓱ ꓟ ꓠꓲꓹ ꓟ ꓢꓯꓼ ꓗꓪ ꓐꓰ ꓠꓲꓹ ꓠꓹ ꓟ ꓠꓲꓹ ꓡꓶ ꓢꓯꓼ ꓗꓪ ꓐꓰ ꓪꓴ-ꓢ ꓐꓱ ꓶ ꓪꓽ ꓚꓲ ꓓꓯ ꓠꓬꓲ ꓡꓳ ꓗꓴ ꓫꓵꓸ ꓠꓬꓲ ꓣꓳ ꓙꓲ ꓡꓯ꓿ ꓪꓴ-ꓢ ꓐꓯ ꓘꓶ ꓐꓱ ꓖꓶ ꓠꓹ ꓟ ꓢꓯꓼ ꓕꓵꓼ ꓔꓬ ꓢꓴ ꓣꓳ ꓬꓲ ꓡꓯ꓿ ꓣꓳ ꓙꓲ ꓠꓬ ꓡꓳ ꓐꓬ ꓟ ꓢꓲ ꓐꓲ ꓕꓱ ꓕꓲ ꓑꓹ ꓗꓪ ꓠꓬ ꓢꓲ ꓢꓲ ꓡꓬ ꓗꓴ ꓢꓲ ꓟꓲ ꓡꓰ ꓐꓯ ꓟꓸ ꓖꓶ ꓩꓴ ꓡ ꓟ ꓢꓲ ꓫꓸ ꓕꓳ ꓶ ꓗꓪ ꓟ ꓟꓷꓽ ꓠꓷꓹ ꓝꓸ ꓢꓴ ꓐꓴ ꓚꓱꓹ ꓔꓯ ꓠ ꓠꓹ ꓓꓴ ꓬꓲ ꓡꓯ꓿ ꓮꓽ ꓙꓵ ꓔꓯ ꓧꓪ ꓧꓪ ꓢꓲ ꓫꓸ ꓕꓳ ꓶ ꓗꓪ ꓟ ꓚ ꓟꓲ ꓟꓸ ꓟꓲ ꓐꓴ ꓔꓯ ꓐꓯ ꓟꓴ ꓖꓶ ꓟ ꓚꓱꓹ ꓗꓪ ꓐꓰ ꓠꓬꓲꓸ ꓠꓬꓲ ꓗꓪ ꓠꓬ ꓢꓲ ꓫꓸ ꓕꓳ ꓶ ꓗꓪ ꓟ ꓤ ꓟꓶ ꓤ ꓥ ꓟ ꓤ ꓐꓱ ꓘꓹ ꓟꓸ ꓟꓲ ꓔꓯ ꓐꓯ ꓟꓴ ꓖꓶ ꓩꓴ ꓡ ꓥꓳ꓿ ꓮ-ꓐ-ꓣ-ꓦ ꓢ-ꓣ ꓐꓰ ꓬꓲ ꓪꓽ ꓤ ꓬꓲ-ꓢ ꓐꓴ ꓠꓬ ꓪꓴ-ꓢ ꓡꓰ ꓶꓼ ꓜꓴ ꓫꓱꓹ ꓜꓴ ꓝꓲˍ ꓠꓬꓲ ꓬꓲ ꓪꓽ ꓠꓬ ꓕꓲ ꓠꓬꓲ ꓗꓸ ꓠꓯꓸ ꓕꓲ ꓠꓬꓲ ꓮꓽ ꓘꓶꓸ ꓐꓳ ꓡ ꓐꓳ ꓶ ꓮꓽ ꓟꓬꓹ ꓜꓳ ꓡ ꓡꓳ꓿ ꓬꓲ ꓪꓽ ꓠꓬ ꓘꓷ-ꓠ ꓟꓵꓽ ꓗꓪ ꓡꓰ ꓔꓬ ꓢꓲ ꓪꓴ-ꓢ ꓡꓰ ꓬꓲ ꓪꓽ ꓔꓯ ꓕꓵꓼ ꓪ ꓖꓶ ꓡ ꓟ ꓮꓽ ꓙꓵ ꓔꓯ ꓞꓳ ꓫꓱ ꓔꓬ ꓡꓳ꓿ ꓗꓸ ꓠꓯꓸ ꓕꓯ ꓢ-ꓣ ꓠꓬ 127 ꓘꓳꓼ ꓕꓯ ꓫꓴ꓿ ꓮ-ꓐ-ꓣ-ꓦ ꓥ ꓟꓲ ꓘꓷ-ꓠ ꓟꓵꓽ ꓢꓴ ꓕꓲ ꓣꓳ ꓔꓬ ꓗꓪ ꓪꓴꓻ ꓔ ꓟ ꓟꓵꓽ ꓗꓪ ꓟ ꓮꓸ ꓘꓴ ꓗꓪ ꓢ-ꓣ ꓔꓯ ꓔꓱꓹ ꓗꓷꓳ꓿ ꓮ ꓟꓶ ꓕꓯ ꓬꓲ-ꓢ ꓠꓬ 85 ꓡ ꓥ ꓟꓲ ꓤ ꓟꓶ ꓠꓽ ꓟꓽ ꓙꓳ ꓡꓰ ꓢꓰ꓿ ꓖꓳ ꓡꓱ ꓠꓬꓲ ꓬꓲ ꓐꓹ ꓐ ꓮ-ꓐ-ꓣ-ꓦ ꓠꓬ ꓬꓲ ꓔꓯ ꓣꓱꓽ ꓙ ꓢꓴ ꓐꓴ ꓔꓯ ꓙꓵꓽ ꓢꓴ ꓔꓯ ꓘꓴ ꓢꓲ ꓠꓴ ꓠꓬ ꓥꓪ ꓟꓵꓽ ꓥꓪ ꓡꓳ ꓗꓪ ꓙꓰ ꓢꓲ ꓥꓪ ꓤ ꓐꓱ ꓶ ꓤ ꓟꓶ ꓧꓪ ꓖꓶˍ ꓥꓳ ꓐꓰ ꓪꓵꓼ ꓙꓱꓽ ꓡꓯꓸ ꓐꓰ ꓐꓯ ꓖꓶˍ ꓡꓳ꓿ ꓪꓴ-ꓢ ꓡꓰ ꓮ-ꓐ-ꓣ-ꓦ ꓔꓯ ꓥꓪ ꓠꓬ ꓕꓱ ꓕꓲ ꓟꓵꓽ ꓔꓯ ꓠꓴ ꓞꓲꓼ ꓤ ꓡꓯꓹ ꓤ ꓔꓯ ꓖꓶˍ ꓥꓳ ꓐꓰ ꓐꓯ ꓔ ꓟ ꓐꓯ ꓘꓶ ꓐꓲ ꓡꓰ ꓝꓲ ꓠꓹ ꓟ ꓐꓱ ꓶ ꓬꓲ ꓠꓬ ꓬꓲ ꓓꓳ ꓡ ꓗꓷ ꓟ ꓟꓵꓽ ꓗꓪ ꓐꓰ ꓬꓲ ꓤ ꓐꓱ ꓶ ꓤ ꓟꓶ ꓕꓲ ꓣꓳ ꓧꓪ ꓖꓶ ꓠꓲꓹ ꓫꓵˍ ꓟ ꓥ ꓡꓳ꓿ ꓖꓳ ꓕꓯ ꓣꓱꓽ ꓙ ꓢꓴ ꓠꓬ ꓮ-ꓐ-ꓣ-ꓦ ꓬꓲ ꓡꓳꓼ ꓕꓳ ꓞꓲ ꓟ ꓐꓰ ꓒꓵꓽ ꓶ ꓮꓽ ꓟꓬꓹ ꓙꓰ ꓢꓲ ꓬꓲ-ꓢꓲ-ꓒ ꓮ-ꓐ-ꓣ-ꓦ ꓬꓲ ꓫꓵꓽ ꓬꓲ ꓧꓪꓽ ꓔꓬ ꓟ ꓟꓲ-ꓢꓳ-ꓒꓳ-ꓔ-ꓟꓲ ꓟꓵꓽ ꓗꓪ ꓓꓳ ꓙꓰˍ ꓡꓳ꓿ ꓣꓱꓽ ꓙ ꓢꓴ ꓖꓳ ꓕꓲ ꓣꓳ ꓠꓬ ꓮ-ꓐ-ꓣ-ꓦ ꓬꓲ ꓕꓲ ꓦꓲ ꓢꓴ ꓔꓬ ꓗꓷ ꓟ ꓟꓵꓽ ꓗꓪ ꓞꓲ ꓬꓰ ꓕꓯ ꓬꓲ ꓡꓳꓼ ꓕꓳ ꓐꓴ ꓔꓯ ꓬꓲꓻ ꓙ ꓗꓷ ꓓꓳ ꓠꓹ ꓟ ꓬꓲꓻ ꓙ ꓘꓴ ꓕꓲ ꓟ ꓗꓪ ꓠꓽ ꓗꓷꓳ꓿ ꓬꓲ-ꓢ ꓐꓱ ꓶ ꓪꓴ-ꓢ ꓡꓰ ꓢꓲ ꓚꓰꓸ ꓔ ꓟ ꓤ ꓟꓶ ꓤ ꓮ ꓡꓲ ꓕꓲ ꓣꓳ ꓥ ꓟ ꓢꓷꓸ ꓡꓰ ꓠꓹ ꓟ ꓐꓱ ꓶ ꓬꓲ ꓠꓬ ꓕꓱ ꓡꓱ ꓪꓽ ꓘꓴˍ ꓡꓳ꓿ ꓪꓴ-ꓢꓺꓳ ꓠꓬꓲꓸ ꓠꓬꓲ ꓠꓴ ꓥꓪ ꓔꓯ ꓬꓲꓻ ꓙ ꓡ ꓢꓲ ꓥꓪ ꓢꓲ ꓒꓽ ꓮ-ꓐ-ꓣ-ꓦ ꓔꓯ ꓠꓴ ꓫꓱꓸ ꓤ ꓠꓲꓹ ꓟꓳꓸ ꓖꓶ ꓡꓯ꓿ ꓤ ꓟꓶ ꓡꓯꓸ ꓮ ꓡꓲ ꓕꓲ ꓣꓳ ꓔꓯ ꓠꓴ ꓠꓱꓸ ꓐꓬ ꓣꓳ ꓬꓯꓼ ꓡꓰ ꓢꓲ ꓥꓪ ꓔꓯ ꓬꓲꓻ ꓙ ꓮꓸ ꓔꓲꓸ ꓖꓶ ꓓꓳ ꓡꓯ ꓐꓯ ꓖꓶˍ ꓠꓬ ꓓꓳ ꓡꓯ ꓠꓴ ꓡꓳꓽ ꓕꓳ ꓔꓯˍ ꓟꓲ ꓥꓪ ꓖꓶ ꓓꓳ ꓛꓵꓽˍ ꓡꓳ ꓐꓰ ꓒꓳꓹ ꓖꓶ ꓡ ꓝꓲ꓿ ꓖꓳ ꓕꓲ ꓣꓳ ꓠꓬ ꓬꓲ-ꓢ ꓐꓱ ꓶ ꓠꓴ ꓡꓰ ꓢꓲ ꓔ ꓢꓴ ꓒꓬꓱꓼ ꓡ ꓝꓲ ꓐꓰ ꓪꓽ ꓘꓴˍ ꓡꓳ꓿ ꓣꓱꓽ ꓙ ꓢꓴ ꓠꓬ ꓖꓳ ꓡꓱ ꓪꓽ ꓘꓴ ꓔꓬ ꓕꓯ ꓒꓬꓱꓽ ꓮꓽ ꓘꓶꓸ ꓡꓳꓸ ꓐꓬ ꓟ ꓤ ꓟꓶ ꓤ ꓕꓲ ꓣꓳ ꓠꓬ ꓬꓲ ꓠꓱꓸ ꓐꓬ ꓗꓪ ꓬꓲꓻ ꓙ ꓧꓳꓽ ꓠꓹ ꓟ ꓐꓱ ꓶ ꓬꓲꓻ ꓙ ꓘꓴ ꓗꓪ ꓛꓲ ꓡ ꓡꓳ꓿ ꓣꓱꓽ ꓙ ꓢꓴ ꓠꓬ ꓔꓷꓹ ꓙꓰ ꓢꓲ ꓠꓴ ꓠꓱꓸ ꓐꓬ ꓗꓪ ꓟ ꓬꓲꓻ ꓙ ꓥꓪ ꓔꓯ ꓮꓸ ꓔꓲꓸ ꓖꓶ ꓓꓳ ꓡꓯ ꓐꓯ ꓖꓶˍ ꓕꓯ ꓤ ꓟꓶ ꓤ ꓖꓳ ꓕꓲ ꓣꓳ ꓠꓬ ꓠꓱꓸ ꓐꓬ ꓕꓱ ꓟ ꓗꓪ ꓐꓰ ꓓꓳ ꓝꓮꓲ ꓠꓴ ꓡꓳꓽ ꓕꓳ ꓐꓴ ꓔꓯ ꓟꓲ ꓓꓳ ꓐꓳ ꓡꓰ ꓗꓪ ꓞꓲ ꓬꓲꓻ ꓙ ꓚꓵ ꓖꓶ ꓛꓱꓽ ꓡꓳ ꓐꓰ ꓒꓳꓹ ꓖꓶ ꓡꓳ꓿ ꓤ ꓟꓶ ꓤ ꓠꓬ ꓬꓲꓻ ꓙ ꓚꓵ ꓠꓬꓲ ꓡꓳꓽ ꓕꓳ ꓐꓴ ꓔꓯ ꓬꓲꓻ ꓙ ꓖꓶ ꓓꓳ ꓠꓬꓲ ꓐꓰ ꓟꓬꓱꓽ ꓟꓬ ꓔꓬ ꓕꓯ ꓮ-ꓐ-ꓣ-ꓦ ꓬꓲ ꓣꓱꓽ ꓙ ꓢꓴ ꓠꓬ ꓤ ꓟꓶ ꓤ ꓕꓱ ꓕꓲ ꓣꓳ ꓠꓬ ꓬꓲ-ꓢ ꓐꓱ ꓶ ꓪꓴ-ꓢ ꓡꓰ ꓢꓲ ꓔ ꓟ ꓥ ꓟꓽ ꓥ ꓢꓷꓸ ꓠꓹ ꓟ ꓟꓽ ꓪꓳꓹ ꓔꓬ ꓢꓲ ꓡꓳꓸ ꓠꓬꓲ ꓔꓬ ꓡꓳ꓿ ꓖꓳ ꓗꓸ ꓠꓯꓸ ꓬꓲ ꓡꓰ ꓠꓴ ꓟꓬꓱꓺ ꓮ ꓡꓲ ꓥ ꓡ꓾ ꓠꓴ ꓠꓬ ꓮꓽ ꓟ ꓮꓸ ꓟꓲꓽ ꓥ ꓡ ꓐꓰ ꓠꓽ ꓠꓬꓲˍ ꓕꓯ ꓤ ꓟꓶ ꓤ ꓡꓰ ꓥꓪ ꓠꓬ ꓤ ꓐꓱ ꓘꓹ ꓥꓳ꓾ ꓠꓻ ꓧꓳ ꓐꓰ ꓟꓲ-ꓡꓲ-ꓘꓶ ꓬꓲ ꓤ ꓐꓱ-ꓕꓴ-ꓡꓶ ꓬꓲ ꓮꓸ ꓟꓲꓽ ꓥꓳ ꓐꓰ ꓒꓳꓹ ꓖꓶˍ ꓡꓳ꓿ ꓖꓳ ꓕꓯ ꓣꓱꓽ ꓙ ꓢꓴ ꓖꓳ ꓕꓲ ꓣꓳ ꓠꓬ ꓞꓲ ꓝꓲꓸ ꓖꓶ ꓢꓲ ꓪꓴ-ꓢ ꓔꓯ ꓪꓴꓸ ꓓꓵ ꓕꓱ ꓢꓲ ꓠꓬꓲ ꓥꓪ ꓢꓲ ꓒꓽ ꓮ-ꓐ-ꓣ-ꓦ ꓬꓲ ꓫꓵꓽ ꓤ ꓧꓪꓹ ꓤ ꓦꓲ ꓗꓪ ꓔꓱꓹ ꓔꓱꓹ ꓧꓳꓽ ꓛꓲ ꓡ ꓠꓬꓲ ꓪꓴ-ꓢ ꓔꓯ ꓥꓪ ꓫꓱꓸ ꓖꓶˍ ꓥꓳ꓿ ꓮ ꓟꓶ ꓠꓬ ꓪꓴ-ꓢ ꓬꓲ ꓐꓲꓽˍ ꓟ ꓤ ꓟꓶ ꓤ ꓠꓬ ꓬꓲ-ꓢ ꓬꓲ ꓤ ꓟꓶ ꓬꓲꓼ ꓠꓹ ꓟ ꓐꓱ ꓶ ꓥꓪ ꓐꓰ ꓕꓲ ꓞꓳꓼ ꓞꓳ ꓙꓰ ꓠꓹ ꓟ ꓐꓱ ꓶ ꓥꓪ ꓪꓽ ꓘꓴˍ ꓥꓳ ꓐꓰ ꓐꓯ ꓢꓲ ꓪꓽ ꓘꓴˍ ꓡꓳ꓿ ꓤ ꓐꓱ ꓘꓹ ꓥ ꓟꓲ ꓬꓲ ꓦꓲ ꓗꓪ ꓔꓷꓹ ꓙꓰ ꓢꓲ ꓬꓲꓻ ꓙ ꓘꓴ ꓗꓪ ꓒꓬꓱꓼ ꓗꓷ ꓟ ꓑꓴ ꓔꓯ ꓬꓲꓻ ꓟꓹ ꓟ ꓔꓯ ꓑꓯꓹ ꓟꓸ ꓖꓶˍ ꓡꓳ꓿ ꓤ ꓐꓱ ꓘꓹ ꓬꓲ ꓮ ꓬꓲ ꓡ ꓑ ꓠꓯꓸ ꓟꓲ ꓬꓲꓻ ꓙ ꓘꓴ ꓗꓪ ꓔꓷꓹ ꓙꓰ ꓢꓲ ꓣꓱꓽ ꓙ ꓢꓴ ꓐꓰ ꓡꓳꓽ ꓕꓳ ꓐꓴ ꓔꓯ ꓚꓽ ꓓꓴ ꓖꓶ ꓠꓹ ꓟ ꓪꓴꓽ ꓧꓶ ꓠꓽ ꓝꓲ ꓠꓹ ꓟ ꓐꓱ ꓶ ꓬꓲ ꓦꓲ ꓗꓪ ꓘꓴꓻ ꓔꓯ ꓙꓰˍ ꓡꓳ꓿ ꓣꓱꓽ ꓙ ꓢꓴ ꓖꓳ ꓕꓲ ꓣꓳ ꓠꓬ ꓮ-ꓐ-ꓣ-ꓦ ꓡꓰ ꓬꓲ ꓔꓯ ꓮ ꓡꓲ ꓬꓲ ꓝꓲˍ ꓟ ꓐꓰ ꓤ ꓐꓱ ꓘꓹ ꓔꓯ ꓮ ꓡꓲ ꓟꓳꓻ ꓗꓷ ꓟ ꓔꓯ ꓤ ꓐꓱ ꓘꓹ ꓕꓲ ꓦꓲ ꓢꓴ ꓐꓴ ꓔꓯ ꓑꓯꓹ ꓟꓸ ꓖꓶ ꓗꓷꓳ꓿ ꓝꓮꓲ ꓤ ꓐꓱ ꓘꓹ ꓔꓯ ꓬꓲ ꓐꓲ ꓕꓲ ꓪꓽ ꓬꓲꓼ ꓙꓰ ꓢꓲ ꓬꓲ-ꓢ ꓤ ꓟꓶ ꓬꓰˍ ꓥꓳ ꓪ ꓐꓰ ꓠꓽ ꓠꓬꓲˍ ꓡꓳ꓿ ꓕꓱ ꓟ ꓠꓬ ꓪꓴ-ꓢ ꓡꓰ ꓚꓽ ꓖꓶ ꓔ ꓟ ꓥ ꓠꓬꓲ ꓬꓲ ꓕꓲ ꓦꓲ ꓢꓴ ꓠꓬ ꓮꓸ ꓫꓵˍ ꓟꓲ ꓟꓽ ꓐꓯ ꓞꓷꓹ ꓤ ꓐꓱ ꓘꓹ ꓔꓯ ꓡꓰ ꓓꓵꓽ ꓙꓽ ꓠꓬꓲ ꓝꓲˍ ꓡꓳ꓿ ꓤ ꓐꓱ ꓘꓹ ꓥ ꓟꓲ ꓘꓶꓹ ꓠꓽ ꓟꓵꓽ ꓗꓪ ꓙꓰ ꓢꓲ ꓬꓲ-ꓢ ꓬꓲ ꓤ ꓟꓶ ꓬꓰ ꓠꓹ ꓟ ꓢꓪꓸ ꓞꓷꓹ ꓗꓷꓳ꓿ ꓖꓳ ꓗꓸ ꓠꓯꓸ ꓣꓱꓽ ꓙ ꓢꓴ ꓠꓬ ꓮ-ꓐ-ꓣ-ꓦ ꓡꓰ ꓖꓶ ꓝꓲˍ ꓟ ꓒꓴ ꓐꓰ ꓫꓱꓸ ꓡꓰ ꓫꓸ ꓔ ꓟ ꓓꓵ ꓓꓴ ꓖꓪꓽ ꓓꓴ ꓣꓴ ꓓꓳ ꓡ ꓢꓲ ꓤ ꓐꓱ ꓘꓹ ꓐꓰ ꓬꓲ ꓕꓲ ꓦꓲ ꓢꓴ ꓔꓯ ꓖꓶˍ ꓡꓳ꓿ ꓖꓳ ꓗꓸ ꓠꓯꓸ ꓕꓲ ꓠꓯꓼ ꓤ ꓐꓱ ꓘꓹ ꓠꓬ ꓬꓲ ꓕꓲ ꓦꓲ ꓢꓴ ꓐꓴ ꓡꓰ ꓶꓼ ꓥꓳꓽ ꓙꓴꓽ ꓖꓶ ꓡ ꓟ ꓔꓯ ꓘꓳꓹ ꓣꓴ ꓗꓷ ꓗꓸ ꓠꓯꓸ ꓬꓲ ꓠꓬ ꓬꓲ ꓔꓯ ꓡꓳꓸ ꓙ ꓢꓴ ꓔꓯ ꓧꓳꓽ ꓢꓲ ꓮ-ꓐ-ꓣ-ꓦ ꓔꓯ ꓣꓱꓽ ꓙ ꓢꓴ ꓐꓰ ꓕꓲ ꓞꓳꓼ ꓙꓰˍ ꓡꓳ꓿ ꓮꓽ ꓟꓬꓹ ꓠꓬꓲ ꓙꓰ ꓗꓷ ꓗꓸ ꓠꓯꓸ ꓤ ꓐꓱ ꓘꓹ ꓡꓳꓸ ꓠꓬꓲ ꓗꓷ ꓕꓯ ꓦ ꓟꓲ ꓗꓪ ꓦꓰꓼ ꓔꓬ ꓟ ꓡ ꓞꓳ ꓕꓲ ꓣꓳ ꓬꓲ ꓪꓽ ꓔꓬ ꓗꓪ ꓡ ꓔꓬ ꓟ ꓔꓯ ꓟꓳꓻ ꓡꓰꓳ꓿ ꓖꓳ ꓡꓱ ꓠꓬꓲ ꓬꓲ ꓠꓬ ꓡꓳꓽ ꓕꓳ ꓕꓯꓽ ꓢꓲ ꓗꓪ ꓐꓰ ꓬꓯꓼ ꓡꓰ ꓢꓲ ꓣꓳ ꓔꓯ ꓛꓲ ꓡ ꓟ ꓖꓳ ꓕꓲ ꓣꓳ ꓠꓬ ꓮꓽ ꓟ ꓥ ꓡ ꓐꓰ ꓠꓽ ꓠꓬꓲˍ ꓡꓳ꓿ ꓣꓱꓽ ꓙ ꓢꓴ ꓥ ꓟꓲ ꓥꓪ ꓢꓲ ꓒꓽ ꓬꓲ-ꓢ ꓥꓳ ꓐꓰ ꓒꓳꓹ ꓖꓶˍ ꓡꓳ꓿ ꓖꓳ ꓗꓸ ꓠꓯꓸ ꓬꓲ-ꓢ ꓐꓰ ꓤ ꓐꓱ ꓘꓹ ꓐꓴ ꓡꓯꓼ ꓒꓯꓹ ꓝꓸ ꓗꓷꓳ꓿ ꓬꓲ-ꓢ ꓥ ꓟꓲ ꓤ ꓐꓱ ꓘꓹ ꓔꓯ ꓮꓽ ꓘꓶꓸ ꓠꓲꓽ ꓠꓵˍ ꓡꓳ꓿ ꓬꓲ ꓘꓳꓼ ꓟꓶ ꓤ ꓖꓶ ꓡꓬ ꓗꓪ ꓞꓲ ꓬꓲ ꓪꓽ ꓠꓬꓲ ꓣꓳ ꓔꓯ ꓤ ꓠꓱ ꓟꓽ ꓙꓳ ꓡꓰ ꓢꓰ꓿ ꓖꓳ ꓡꓱ ꓠꓬꓲ ꓬꓲ-ꓢ ꓠꓬ ꓠꓲꓹ ꓟ ꓟꓽ ꓙ ꓙ ꓟꓶꓽ ꓘꓶꓽ ꓠꓯꓼ ꓠꓯꓼ ꓪꓴ-ꓢ ꓔꓯ ꓪꓽ ꓘꓴˍ ꓡꓳ꓿ ꓖꓳ ꓡꓱ ꓠꓬꓲ ꓪꓴ-ꓢ ꓠꓬ ꓬꓲ ꓪꓽ ꓘꓴ ꓘꓶꓽ ꓔꓯ ꓓꓽ ꓔꓳꓹ ꓖꓶ ꓢꓲ ꓤ ꓐꓱ ꓘꓹ ꓐꓰ ꓬꓲ-ꓢ ꓐꓴ ꓔꓯ ꓤ ꓙꓱ ꓖꓶˍ ꓡꓳ꓿ ꓤ ꓙꓱ ꓖꓳ ꓠꓬꓲ ꓣꓳ ꓠꓬ ꓬꓰ-ꓢꓴ ꓐꓰ ꓬ-ꓗꓴ ꓥ ꓡꓳ꓿ ꓬꓰ-ꓢꓴ ꓐꓰ ꓬ-ꓗꓴ ꓠꓬ ꓢꓲꓽ ꓫꓸ ꓕꓳ ꓶ ꓗꓪ ꓑꓳ ꓞꓲ ꓔ ꓟ ꓬꓲ ꓪꓴꓸ ꓟ ꓤ ꓙꓱ ꓐꓴ ꓥ ꓡꓳ꓿ ꓬꓲ ꓪꓽ ꓠꓬꓲ ꓣꓳ ꓠꓬ ꓬꓲ ꓪꓽ ꓟꓹ ꓟ ꓤ ꓐꓱ ꓘꓹ ꓦꓲ ꓛꓲ ꓗꓪ ꓔꓬ ꓕꓯ ꓡꓰ ꓶꓸ ꓡꓯꓽ ꓘꓳ ꓔꓬ ꓡꓳ ꓐꓰ ꓢꓲꓽ ꓫꓸ ꓕꓳ ꓶ ꓗꓪ ꓑꓯꓹ ꓔ ꓡꓳ꓿ ꓖꓳ ꓡꓱ ꓠꓬꓲ ꓤ ꓐꓱ ꓘꓹ ꓠꓬ ꓕꓱ ꓟ ꓮ ꓡꓲ ꓗꓹ ꓡ ꓐꓰ ꓪꓴ-ꓢ ꓔꓯ ꓠ ꓠꓬꓲ ꓗꓷ ꓠꓬ ꓪꓴ-ꓢ ꓡꓰ ꓬꓲ ꓔꓯ ꓠꓴ ꓤ ꓘꓶꓻ ꓗꓪ ꓞꓳ ꓫꓱꓽ ꓠꓬꓲ ꓫꓱꓽ ꓔ ꓡꓳ꓿ ꓞꓳ ꓫꓱꓽ ꓕꓱ ꓕꓲ ꓫꓱꓽ ꓠꓬ ꓖꓳ ꓕꓲ ꓫꓱꓽ ꓕꓯ ꓢꓲ ꓪꓽ ꓠꓬꓲ ꓢꓲ ꓪꓴꓽ ꓢꓴ ꓠꓬ ꓣꓳ ꓢꓴ ꓔꓯ ꓣꓱꓽ ꓙ ꓠ ꓗꓷ ꓡꓰˍ ꓥꓳ ꓐꓰ ꓐꓯ ꓖꓶˍ ꓡꓳ꓿ ꓮ ꓟꓶ ꓐꓯ ꓟꓴ ꓖꓶ ꓗꓷ ꓟ ꓠꓬ ꓢꓲꓽ ꓫꓸ ꓕꓳ ꓶ ꓗꓪ ꓟ ꓤ ꓟꓶ ꓤ ꓥ ꓟ ꓤ ꓐꓱ ꓘꓹ ꓣꓱꓽ-ꓑꓸ-ꓗ ꓟꓸ ꓟꓲ ꓔꓯ ꓐꓯ ꓟꓴ ꓖꓶ ꓩꓴ ꓡ ꓗꓷ ꓟ ꓥ ꓡꓳ꓿ ꓠ ꓠꓹ ꓢꓯꓼ ꓖꓶ ꓔꓬ ꓢꓴ ꓮꓽ ꓙꓵ ꓔꓯ ꓗꓷ ꓫ ꓟꓳ ꓪ꓿ ꓮ ꓟꓶ ꓠꓬ ꓬꓲ ꓟꓶ ꓕꓲ ꓚꓳ ꓥ ꓟ ꓟꓴꓽ ꓗꓪ ꓡꓯꓼ ꓫꓴ ꓦ ꓖꓶ ꓙꓳ ꓞꓲ ꓡꓺꓳ꓿ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓕꓲ ꓚꓱ ꓦ ꓖꓶ ꓩꓴ ꓡ ꓥꓳ꓿ ꓠ ꓡꓳꓸ ꓢꓯꓼ ꓖꓶ ꓙ ꓔꓬ ꓢꓴ ꓮꓽ ꓙꓵ ꓕꓯ ꓢꓲ ꓗꓪ ꓪꓴ-ꓢ ꓡꓰ ꓶꓼ ꓥꓳ ꓙꓳ ꓖꓶ ꓝꓲ ꓮꓽ ꓙꓵ ꓢꓴ ꓧꓪ ꓧꓪ ꓔꓬ꓿ꓪ ꓠꓲꓹ ꓟ ꓗꓪ ꓠꓲꓹ ꓠꓴ ꓗꓹ ꓟ ꓡꓲ ꓢꓴ ꓟ ꓟꓶ ꓡꓰ ꓤ ꓠꓴ ꓠꓬꓲ ꓶꓻ ꓤ ꓗꓪ ꓙꓲ ꓬꓰ ꓠꓬꓲ ꓞꓳ ꓘꓹ ꓗꓪ ꓥꓪ ꓕꓲ ꓪꓽ ꓡꓰ ꓟ ꓔꓯ ꓠꓴ ꓫꓱꓽ ꓤ ꓐꓯ